ꓡꓲ-ꓢꓴ ꓢꓰꓽ ꓓꓰ ꓠꓻ ꓡꓳ ꓢꓰ ꓖꓶ ꓓꓰ ꓢꓴ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓥ ꓡ꓿ ꓠꓬꓲ ꓠꓬꓲ ꓣꓱꓽ ꓠꓹ ꓟ ꓫꓵꓽ ꓫꓬ ꓕꓳ ꓶ ꓢꓲ ꓠꓬ ꓬꓳ-ꓦ ꓕꓳ ꓶ 20 ꓕꓱ 1 ꓗꓪ ꓐꓰ 8 ꓗꓪ ꓛꓲ ꓣꓱꓽ ꓥꓳ꓿ ꓫꓵꓽ ꓠꓬꓲ ꓟ ꓬꓲ ꓪꓴꓸ ꓕꓲ ꓠꓬꓲ ꓠꓯꓼ ꓠꓯꓼ ꓠꓬꓲ ꓟ ꓟꓳꓻ ꓢꓯꓹ ꓕꓯ ꓡꓰ ꓟ-ꓖ-ꓓꓲ-ꓡꓲ ꓢꓴ ꓟ-ꓡꓲ ꓠꓬ ꓡꓱꓽ ꓣꓴ ꓗꓪ ꓡ ꓢꓲ ꓡꓱꓽ ꓣꓴ ꓗꓪ ꓫꓱꓹ ꓔ ꓟ ꓬꓹ ꓛꓲ ꓡꓳꓸ ꓒꓴ ꓞꓹ ꓟ ꓔꓯ ꓟꓳꓻ ꓡꓳ꓿ ꓖꓳ ꓡꓱ ꓠꓬꓲ ꓬꓲ ꓠꓬ ꓢꓲ-ꓟꓴ-ꓒꓲ-ꓕꓱ ꓐꓰ ꓬꓰ-ꓢꓴ ꓠꓲꓹ ꓠꓴ ꓟ ꓞꓳ ꓒꓯꓹ ꓖꓳ ꓕꓲ ꓣꓳ ꓔꓬ ꓗꓪ ꓔꓶ ꓙꓰ ꓢꓲ ꓢꓲ ꓒ ꓔꓯ ꓡꓱꓽ ꓣꓴ ꓗꓪ ꓬꓲ ꓐꓰ ꓢꓴ ꓡꓲ ꓔꓯ ꓙꓰ ꓢꓲ ꓮ ꓡꓲ ꓗꓪ ꓗꓶ ꓔ ꓟ ꓥꓪ ꓠꓴꓽ ꓟꓽ ꓢꓷ ꓐꓯ ꓡꓳ꓿ ꓖꓳ ꓡꓱ ꓠꓬꓲ ꓒꓲ-ꓕꓱ ꓐꓰ ꓞꓳ ꓒꓯꓹ ꓖꓳ ꓕꓲ ꓣꓳ ꓠꓬ ꓡꓱꓽ ꓣꓴ ꓗꓪ ꓔꓶ ꓙꓰ ꓡꓳ꓿ ꓬꓲ ꓪꓽ ꓠꓬꓲ ꓣꓳ ꓕꓲ ꓛꓳꓽ ꓐꓰ ꓔꓶ ꓙꓰ ꓕꓯ ꓞꓳ ꓒꓯꓹ ꓖꓳ ꓕꓲ ꓣꓳ ꓠꓬ ꓒꓲ-ꓕꓱ ꓔꓯ ꓔꓶ ꓧꓪ ꓡꓰ ꓢꓲ ꓬꓲ ꓧꓶꓸ ꓕꓯ ꓡꓱꓽ ꓣꓴ ꓗꓪ ꓛꓲ ꓬꓰ ꓡꓳ꓿ ꓬꓲ ꓖꓳ ꓓꓱ ꓘꓴ ꓢꓲ ꓠꓯꓸ ꓘꓪ ꓡꓳ ꓠꓬꓲ ꓠꓬ ꓪꓰ ꓤꓲ ꓟꓳꓻ ꓟꓳ ꓕꓱ ꓓꓳ ꓗꓳ ꓗꓪ ꓓꓽ ꓟ ꓔꓯ ꓥꓪ ꓡꓳ꓿ ꓖꓳ ꓡꓱ ꓥ ꓟꓲ ꓬꓲ ꓠꓬ ꓠꓯꓸ ꓘꓪ ꓟꓽ ꓓꓳ ꓡꓰ ꓢꓲ-ꓟꓴ-ꓒꓲ-ꓕꓱ ꓠꓬ ꓬꓲ ꓘꓹ ꓠꓯꓸ ꓢꓲ ꓗꓪ ꓔꓲ ꓞꓲ ꓡ ꓢꓲ ꓡꓱꓽ ꓣꓴ ꓗꓪ ꓙꓱ ꓡꓰ ꓡꓳ꓿ ꓖꓳ ꓡꓱ ꓢꓲ ꓪꓰ ꓤꓲ ꓟꓳꓻ ꓟꓳ ꓕꓱ ꓓꓳ ꓗꓳ ꓗꓪ ꓓꓽ ꓟ ꓐꓰ ꓬꓰ-ꓢꓴ ꓪꓴꓸ ꓓꓴ ꓗꓪ ꓡꓲ ꓖꓶ ꓗꓷ ꓟ ꓟꓶ ꓞꓹ ꓠꓬ ꓪꓰ ꓤꓲ ꓟꓳꓻ ꓟꓳ ꓕꓱ ꓓꓳ ꓐꓰ ꓕꓲ ꓪꓺꓼ ꓟꓽ ꓓ ꓓ ꓬꓲ ꓓꓱ ꓬꓲ ꓔꓶ ꓔꓳ ꓗꓪ ꓓꓱ ꓗꓷ ꓔ ꓟ ꓔꓯ ꓟꓳꓻ ꓡꓳ꓿ ꓖꓳ ꓕꓯ ꓡꓱꓽ ꓣꓴ ꓗꓪ ꓬꓲ ꓪꓴꓸ ꓛꓲ ꓬꓰ ꓟ ꓞꓳ ꓒꓯꓹ ꓖꓳ ꓕꓲ ꓣꓳ ꓟꓲ ꓓꓳ ꓡꓰ ꓠꓬ ꓟꓳꓻ ꓡꓰ ꓢꓲ ꓙꓲ ꓡꓳ꓿ ꓮ ꓟꓶ ꓣꓱꓽ ꓗ ꓟ ꓠꓬ ꓪꓴ-ꓢ ꓓꓳ ꓫꓱ ꓓꓳ ꓗꓪ ꓐꓰ ꓥ ꓡꓳ꓿